ꓮꓽ ꓙꓵ ꓢꓴ ꓧꓪ ꓧꓪ꓿ ꓠꓬꓲꓸ ꓟꓲ ꓮꓽ ꓘꓶꓻ ꓗꓹ ꓛꓲˍ ꓟ ꓣꓳ ꓐꓱ ꓶ ꓥꓳ ꓡꓳꓸ ꓓꓴ ꓙꓳˍ ꓟ ꓣꓳ ꓔꓯ ꓚꓬꓴ ꓙ ꓢꓴ ꓣꓳ ꓔꓯ ꓫꓴꓹ ꓣꓴ ꓢꓲ ꓒꓽ ꓣꓳ ꓐꓱ ꓶ ꓫꓵꓻ ꓙ ꓗꓷ ꓟ ꓔꓯ ꓚꓲꓸ ꓟꓶ ꓓꓴ ꓬꓰ ꓔꓬ ꓟ ꓥ ꓡꓳ꓿ ꓕꓲ ꓟꓲ ꓠꓯ ꓗꓪ ꓮ ꓡꓲ ꓗꓪ ꓟꓲ ꓯ-ꓢꓲ-ꓔꓷ ꓯ-ꓢꓲ-ꓔꓷ ꓐꓯˍ ꓟ ꓟ ꓥ꓿ ꓮ ꓡꓲ ꓗꓪ ꓖꓶ ꓢꓲ ꓒꓽ ꓬꓰ-ꓢꓴ ꓣꓳ ꓐꓱ ꓶ ꓫꓸ ꓙꓵ ꓗꓷ ꓟ ꓔꓯ ꓚꓲꓸ ꓟꓶ ꓓꓴ ꓑꓮꓲ ꓕꓱ ꓡꓱ ꓬꓰ ꓔꓬ ꓟ ꓥ ꓢꓲ ꓣꓳ ꓐꓳ ꓠꓲꓹ ꓗꓪ ꓠꓬ ꓬꓲ ꓟꓶ ꓮ ꓡꓲ ꓐꓯ ꓗꓹ ꓘꓶꓽ ꓝꓲꓸˍ ꓟ ꓪꓴꓸ ꓙꓴꓽ ꓕꓱ ꓡꓱ ꓗꓹ ꓥ ꓥ꓿ ꓣꓳ ꓐꓳ ꓠꓲꓹ ꓗꓪ ꓠꓬ ꓬꓲ ꓟꓶ ꓢꓰꓼˍ ꓟ ꓪꓴꓸ ꓙꓴꓽ ꓕꓱ ꓡꓱ ꓗꓹ ꓪꓴ ꓫꓵꓽ ꓕꓲ ꓙꓵꓹ ꓗꓪ ꓣꓳ ꓕꓱ ꓡꓱ ꓬꓰ ꓪ ꓠꓬꓲ ꓮꓽ ꓘꓶꓻ ꓗꓹ ꓛꓲ ꓠꓲꓹ ꓗꓪ ꓫꓵ ꓓꓴ ꓙꓳˍ ꓡꓳ ꓥ꓿ ꓖꓳ ꓡꓱ ꓠꓬꓲꓸ ꓟꓲ ꓟꓶꓼ ꓘꓶꓽ ꓗꓪ ꓣꓳ ꓕꓲ ꓡꓰ ꓐꓰ ꓢꓳ ꓙ ꓡꓯꓽ ꓘꓳ ꓠꓲꓹ ꓫꓵˍ ꓟ ꓠꓬ ꓢꓲ ꓒꓽ ꓬꓰ-ꓢꓴ ꓢꓯꓸ ꓬꓲꓼ ꓡ ꓟ ꓔꓯ ꓟꓳꓸ ꓗꓴꓸ ꓙꓲꓽ ꓙꓳ ꓢꓲ ꓢ ꓘꓶꓽ ꓛꓲ ꓣꓳ ꓕꓲ ꓡꓰ ꓐꓰ ꓢꓳ ꓙ ꓡꓯꓽ ꓘꓳ ꓠꓲꓹ ꓫꓵˍ ꓡꓳ꓿ ꓬꓳ-ꓦ ꓕꓳ 10 ꓕꓱ 17 ꓐꓰ 18 ꓝꓲꓸ ꓗꓪ ꓡꓳꓸ ꓠꓬꓲ ꓕꓯ ꓠꓬ ꓢꓲ ꓒꓽ ꓬꓰ-ꓢꓴ ꓠꓬ ꓢꓯꓼ ꓟꓬ ꓖꓶ ꓠꓹ ꓟ ꓙꓵꓽ ꓪ ꓖꓶ ꓬꓲ ꓙꓳˍ ꓥ ꓕꓱ ꓡꓱ ꓐꓯˍ꓿ ꓝꓮꓲ ꓠꓬ ꓢꓯꓼ ꓟꓬ ꓔꓯ ꓔꓯꓹ ꓬꓲꓼ ꓡ ꓟ ꓙꓵꓽ ꓪ ꓥ ꓟꓲ ꓐꓹ ꓐ ꓡꓰ ꓥꓪ ꓔꓯ ꓖꓶ ꓔ ꓥ ꓐꓰ ꓢꓲ ꓒꓽ ꓬꓰ-ꓢꓴ ꓕꓱ ꓡꓱ ꓐꓯˍ꓿ ꓖꓳ ꓡꓱ ꓠꓬꓲ ꓢꓲ ꓒꓽ ꓬꓰ-ꓢꓴ ꓠꓯꓸꓼ ꓗꓪ ꓖꓶ ꓠꓹ ꓟ ꓖꓶ ꓙꓳ ꓕ ꓑꓳꓸ ꓔꓯꓹ ꓡ ꓟ ꓖꓶ ꓙꓳ ꓪ ꓔ ꓡꓯ꓿ ꓙꓵꓽ ꓪ ꓕꓯꓽ ꓢꓲ ꓙꓵꓽ ꓪ꓾ ꓢꓯꓼ ꓟꓬ ꓕꓯꓽ ꓢꓲ ꓢꓯꓼ ꓟꓬ꓾ ꓮ ꓟꓬ ꓟꓽ ꓞꓲ ꓒꓵꓽˍ ꓟ ꓙꓵꓽ ꓪ ꓬꓰ-ꓢꓴ ꓠꓯꓸꓼ ꓗꓪ ꓙꓳˍ ꓐꓷ꓿ ꓮ ꓡꓲ ꓐꓯ ꓠꓬ ꓖꓶ ꓠꓹ ꓟ ꓡꓯꓼ ꓙꓱ ꓠꓹ ꓟ ꓖꓶ ꓬꓲ ꓙꓵꓽ ꓪ ꓙꓳˍ ꓙꓳ꓿ ꓝꓮꓲ ꓠꓬ ꓕ ꓑꓳꓸ ꓔꓯꓹ ꓡ ꓟ ꓙꓵꓽ ꓪ ꓖꓶ ꓪꓴ-ꓢ ꓡꓰ ꓐꓹ ꓐ ꓡꓰ ꓡꓯꓼ ꓙꓱ ꓔ ꓥ ꓐꓯˍ ꓟ ꓐꓳ ꓓꓴ ꓬꓰ-ꓢꓴ ꓠꓯꓸꓼ ꓗꓪ ꓐꓲ ꓜꓲꓼˍ ꓟ ꓢꓯꓸˍ ꓟ ꓢꓯꓼ ꓟꓬ ꓙꓳˍ ꓡꓳ ꓐꓰ ꓣꓳ ꓕꓱ ꓡꓱ ꓢꓷꓸ ꓪ ꓓꓻ ꓫꓵꓽ ꓥ ꓐꓷˍ ꓥ꓿ ꓖꓳ ꓡꓱ ꓠꓬꓲ ꓢꓲ ꓒꓽ ꓬꓰ-ꓢꓴ ꓟꓲ ꓠꓯ ꓗꓪ ꓡ ꓕꓯ ꓬꓲ ꓢꓯꓼ ꓟꓬ ꓕꓱ ꓟ ꓮꓽ ꓔꓳ ꓟꓽ ꓣꓱꓽ ꓒꓬꓽ꓿ ꓬꓲ ꓔꓯ ꓠꓲꓹ ꓠꓵ ꓢꓴ ꓐꓱ ꓶ ꓬꓲ ꓢꓯꓼ ꓟꓬ ꓔꓲ ꓖꓶˍ ꓥ ꓐꓯˍ ꓟ ꓔꓯ ꓕꓱ ꓡꓱ ꓡꓳꓸ ꓟꓳ ꓓꓻˍ ꓥ꓿ ꓠꓲꓹ ꓠꓵ ꓢꓴ ꓔꓯ ꓠꓬ ꓕꓲ ꓫꓵꓽ ꓫꓵꓽ ꓖꓶ ꓠꓹ ꓟ ꓠꓬ ꓡꓯꓼ ꓒꓯꓹ ꓡꓰˍ ꓡꓯꓼ ꓒꓯꓹ ꓡꓳˍ ꓡꓰ ꓗꓹ꓿ ꓡꓯꓼ ꓒꓯꓹ ꓡꓳˍ ꓡꓳ ꓥ꓿ ꓮ ꓕꓯ ꓖꓶ ꓩ ꓟꓽ ꓟꓳꓻ ꓕꓱ ꓡꓱ ꓔꓳ ꓡꓯ꓿ ꓮ ꓙꓳ ꓠꓲꓹ ꓠꓵ ꓟ ꓑꓶꓸ ꓓꓴ ꓟꓽ ꓥ꓿ ꓣꓳ ꓕꓱ ꓗꓪ ꓟꓽ ꓙꓳ ꓚ ꓠꓳꓸ ꓬꓲ ꓠꓯ ꓖꓪ ꓖꓶ ꓩ ꓚ ꓟꓽ ꓪ꓿ ꓠꓲꓹ ꓠꓵ ꓟ ꓑꓶꓸ ꓓꓴ ꓕꓱ ꓡꓱ ꓗꓹ ꓡꓯ ꓥ꓿ ꓬꓲ-ꓢꓲ-ꓕꓱ ꓕꓳ ꓶ 5 ꓕꓱ 3 ꓝꓲꓸ ꓗꓪ ꓠꓬ ꓪ ꓔꓲ ꓮ ꓧ ꓫꓴ ꓥ ꓟꓲ ꓬꓲ-ꓢꓲ-ꓕꓱ ꓔꓯ ꓮ ꓟꓬ ꓟꓽ ꓞꓲ ꓠꓲꓹ ꓠꓵ ꓟ ꓑꓶꓸ ꓓꓴ ꓪ ꓔꓲ ꓟꓳ꓾ ꓠꓴ ꓮꓸ ꓫꓵ ꓠꓵ ꓖꓶ ꓓꓰꓽ ꓡꓯ꓿ ꓥꓪ ꓗꓴꓷꓼ ꓕꓲ ꓐꓶꓽ ꓥ ꓟꓲ ꓮ ꓡꓲ ꓐꓯ ꓠꓴ ꓔꓯ ꓖꓶ ꓐ ꓡ ꓥ ꓐꓯ꓿ ꓪꓴꓸ ꓠꓲꓹ ꓠꓵˍ ꓟ ꓠꓵ ꓠꓲꓹ ꓗꓪ ꓐꓰ ꓖꓶˍ ꓟ ꓕꓱ ꓟ ꓠꓽ ꓮ ꓡꓲ ꓐꓯ ꓮ ꓟꓬ ꓟꓽ ꓞꓲ ꓗꓹ ꓛꓲ ꓫꓵꓽ꓾ ꓮ ꓟꓬ ꓟꓽ ꓞꓲ ꓠꓲꓹ ꓘꓪꓽ ꓫꓵ ꓫꓵꓽ꓾ ꓮ ꓟꓬ ꓟꓽ ꓞꓲ ꓢꓲꓼ ꓘꓪꓽ ꓓꓰꓳ ꓫꓵꓽ ꓐꓯ ꓘꓶꓽ ꓕꓲ ꓟ ꓥ ꓐꓷ ꓐꓰ ꓣꓳ ꓕꓱ ꓡꓱ ꓡꓳꓸ ꓪ ꓓꓻ ꓥ꓿ ꓔꓴ ꓗꓪ ꓡꓳꓸ ꓠꓬꓲ ꓕꓯ ꓠꓬ ꓟꓴꓽ ꓖꓪ ꓕꓳ ꓶ ꓕꓲ ꓑꓶꓽ ꓡꓱꓸꓼ ꓗꓪ ꓢꓲ ꓒꓽ ꓬꓰ-ꓢꓴ ꓔꓯ ꓟꓳꓸ ꓗꓳꓸ ꓙꓲꓽ ꓙꓳ ꓢꓲ ꓠꓲ 91 ꓧꓪꓹ ꓐꓳ ꓔ ꓐꓷ꓿ ꓟꓴꓽ ꓖꓪ ꓕꓳ ꓶ ꓕꓱ ꓟ ꓠꓯꓸꓼ ꓗꓪ ꓬꓰ-ꓢꓴ ꓮ ꓡꓲ ꓦꓵꓻ ꓡ ꓟ꓾ ꓮ ꓡꓲ ꓫꓸ ꓙꓵˍ ꓟ꓾ ꓮ ꓡꓲ ꓒꓬꓱꓼ ꓡ ꓟ꓾ ꓮꓽ ꓙꓵ ꓞꓲ ꓟꓲ ꓞꓲ ꓫꓵꓸ ꓚꓲꓸ ꓚ ꓠꓬꓲ ꓕꓯ 91 ꓘꓶꓽ ꓠꓬ ꓬꓰ-ꓢꓴ ꓙꓲ-ꓢꓴ ꓔꓯ ꓟꓳꓸ ꓐꓳ ꓔ ꓟ ꓕꓱ ꓡꓱ ꓡꓳꓸ ꓟꓳ ꓓꓻ ꓥ ꓥ꓿ ꓖꓳ ꓡꓱ ꓠꓬꓲ ꓢꓲ ꓒꓽ ꓬꓰ-ꓢꓴ ꓟꓲ ꓠꓯ ꓗꓪ ꓡꓻ ꓟ ꓠꓬ ꓕꓲ ꓕꓶꓹ ꓕꓲ ꓞꓲꓼ ꓡꓳ ꓫꓵꓽ ꓟꓽ ꓥ ꓐꓷˍ꓿ ꓟꓷꓽ ꓠꓷꓹ ꓝꓸ ꓘꓶꓽ ꓔꓯ ꓛꓳ ꓢꓲ ꓡꓻ ꓫꓵꓽ ꓥ ꓐꓷ ꓐꓰ ꓣꓳ ꓕꓱ ꓡꓱ ꓢꓷꓸ ꓪ ꓓꓻ ꓥ꓿ ꓘꓶꓽ ꓫꓵꓽ ꓡꓱ ꓠꓬ ꓡ ꓠꓹ ꓟ ꓟꓲꓽ ꓕꓯꓽ ꓢꓲ ꓗꓪ ꓟꓲꓽ ꓢ ꓬꓯꓼ ꓙ ꓖꓴ ꓟꓸ ꓟꓲꓽ ꓥ ꓡꓳ꓿ ꓘꓶꓽ ꓫꓵꓽ ꓫꓵꓽ ꓠꓬ ꓡ ꓗꓷ ꓟ ꓬꓰ-ꓢꓴ ꓙꓲ-ꓢꓴ ꓬꓲ ꓟꓬꓱꓽ ꓬꓰ ꓗꓷ ꓟ ꓟꓸ ꓟꓲ ꓕꓱ ꓡꓱ ꓥ꓿ ꓖꓳ ꓟ ꓑꓶꓸ ꓓꓴ ꓣꓳ ꓕꓱ ꓟ ꓔꓯ ꓙꓽ ꓜꓲꓼ ꓠ ꓗꓹ ꓫꓵꓽ ꓥꓳ ꓥ꓿ ꓬꓲ-ꓢ-ꓬ ꓕꓳ ꓶ ꓠꓯꓸꓼ ꓗꓪ ꓢꓲ ꓒꓽ ꓬꓰ-ꓢꓴ ꓫꓸ ꓙꓵˍ ꓟ ꓔꓯ ꓐꓳ ꓔ꓿ ꓖꓳ ꓡꓱ ꓠꓬꓲ ꓬꓲ-ꓢ-ꓬ ꓟꓳꓻˍ ꓟ ꓬꓰ-ꓢꓴ ꓙꓲ-ꓢꓴ ꓕꓱ ꓕꓲ ꓣꓳ ꓠꓬ ꓮ ꓡꓲ ꓐꓯ ꓠꓲꓹ ꓟ ꓫꓸ ꓒ ꓫꓸ ꓙꓵˍ ꓟ ꓪꓴ-ꓢ ꓛꓳ ꓑꓸ ꓥ ꓕꓱ ꓡꓱ ꓐꓯˍ꓿ ꓖꓳ ꓡꓱ ꓠꓬꓲ ꓮ ꓟꓶ ꓣꓳ ꓖꓪ ꓔꓬ ꓟ ꓓꓳꓹ ꓟꓴ ꓖꓪ 66 ꓚꓱꓹ ꓗꓪ ꓡꓰ ꓐꓯˍ꓾ ꓠꓲꓹ ꓟ ꓫꓸ ꓒ ꓐꓯˍ ꓟ ꓠꓬ ꓪꓴ-ꓢ ꓤ ꓔꓲ ꓔꓯ ꓐꓯ ꓔ꓿ ꓬꓰ-ꓢꓴ ꓙꓲ-ꓢꓴ ꓠꓬ ꓙꓳ ꓠꓲꓹ ꓟ ꓫꓸ ꓒ ꓗꓷ ꓡꓰꓳ ꓙꓳ꓿ ꓬꓲꓼ ꓤ ꓠꓬꓲ ꓤ ꓐꓴ ꓞꓳ ꓤ ꓠꓬ ꓠꓲꓹ ꓟ ꓫꓸ ꓟꓲ ꓡꓯ ꓜꓶꓻ ꓮꓽ ꓘꓶꓸ ꓟꓽ ꓫꓵ ꓕꓱ ꓡꓱ ꓐꓯ ꓚꓰꓼ ꓥ꓿ ꓮ ꓡꓲ ꓐꓯ ꓡꓰ ꓟꓽ ꓢꓷ꓾ ꓬꓰ-ꓢꓴ ꓕꓱ ꓕꓲ ꓣꓳ ꓠꓲꓹ ꓟ ꓫꓸ ꓒ ꓥ ꓙꓳ꓿ ꓪꓴ-ꓢ ꓚꓳ ꓑꓸ ꓕꓱ ꓕꓲ ꓣꓳ ꓠꓲꓹ ꓟ ꓫꓸ ꓟ ꓟꓲꓽ ꓐꓬꓱꓼ ꓘꓶꓽ ꓬꓲ ꓟꓯꓻ ꓠ ꓗꓹ ꓟ ꓑꓶꓸ ꓓꓴ ꓬꓲ ꓟꓲ ꓥ ꓟꓲ ꓠꓲꓹ ꓟ ꓫꓸ ꓒ ꓕꓱ ꓡꓱ ꓐꓯ ꓚꓰꓼ ꓐꓷˍ꓿ ꓖꓳ ꓡꓱ ꓠꓬꓲ ꓣꓳ ꓵ ꓠꓹ ꓟ ꓐꓱ ꓶ ꓟꓴꓽ ꓖꓪ ꓕꓳ ꓶ 16 ꓕꓱ 10 ꓝꓲꓸ ꓗꓪ ꓣꓳ ꓡꓳꓸ ꓠꓬꓲ ꓡꓯ ꓥ꓿ ꓮꓽ ꓙꓵ ꓢꓴ ꓕꓲ ꓠꓲꓹ ꓕꓲ ꓪꓺꓼ ꓵ ꓓꓳ ꓬꓲ ꓡꓯ ꓥ꓿ ꓟꓴꓽ ꓖꓪ ꓕꓳ ꓶ ꓓ-ꓪꓵ ꓟꓴꓽ ꓖꓪ ꓕꓳ ꓶ 16 ꓕꓱ 10 ꓝꓲꓸ꓿ ꓮꓽ ꓙꓵ ꓢꓴ ꓵ ꓓꓳ ꓬꓲ ꓡꓯ꓿ ꓮ ꓡꓲꓳ ꓐꓯ ꓠꓬ ꓥꓪ ꓔꓯ ꓠꓴ ꓡꓰ ꓟꓸ ꓟꓲ ꓟꓵꓽ ꓗꓪ ꓟꓽ ꓡꓳ ꓒꓰꓽ꓾ ꓠꓴ ꓢꓲꓽ ꓫꓬ ꓢꓴ ꓔꓯ ꓛꓵꓽ ꓡꓰˍ ꓟ ꓗꓪ ꓟꓽ ꓡꓳ ꓗꓷ꓿ ꓕꓱ ꓟ ꓠꓬ ꓢꓲ ꓒꓽ ꓬꓰ-ꓢꓴ ꓔꓯ ꓟꓳꓸ ꓐꓯ ꓔ ꓟ꓾ ꓢꓲ ꓒꓽ ꓬꓰ-ꓢꓴ ꓔꓯ ꓟꓳꓸ ꓟꓷꓽ ꓠꓷꓹ ꓝꓸ ꓔ ꓟ ꓐꓯ ꓘꓶꓽ ꓕꓲ ꓟ ꓥꓳ꓿ ꓕꓱ ꓗꓪ ꓐꓯ ꓠꓬ ꓟꓸ ꓟꓲ ꓟꓵꓽ ꓗꓪ ꓟꓽ ꓡꓳ ꓒꓰꓹ ꓙꓳ꓿ ꓢꓲꓽ ꓫꓬ ꓢꓴ ꓔꓯ ꓠꓬ ꓛꓵꓽ ꓡꓰˍ ꓟ ꓗꓪ ꓟꓽ ꓡꓳ ꓗꓷ ꓐꓯˍ꓿ ꓕꓱ ꓟ ꓠꓬꓲ ꓫꓵꓽˍ ꓟ ꓔꓯ ꓐꓱ ꓫꓵꓽ꓿ ꓟꓸ ꓟꓲ ꓟꓵꓽ ꓐꓯˍ ꓟ ꓠꓬ ꓫꓵꓻ ꓟꓵꓽ꓾ ꓪꓳꓽ ꓟꓵꓽ꓾ ꓞꓳ ꓦ ꓔꓬ ꓖꓴ ꓟꓵꓽ ꓔꓯ ꓐꓱ ꓫꓵꓽ ꓥꓳ꓿ ꓙꓵꓽ ꓗ ꓐꓰ ꓟꓸ ꓕꓳ ꓶ 32 ꓕꓱ 22 ꓝꓲꓸ ꓗꓪ ꓠꓬ ꓫꓵꓻ ꓓꓴꓽ ꓕꓱ ꓡꓱ ꓐꓯˍ ꓐꓷˍ꓿ ꓟꓴꓽ ꓖꓪ ꓕꓳ ꓶ 9 ꓕꓱ 17 ꓝꓲꓸ ꓗꓪ ꓠꓬ ꓪꓴ-ꓢ ꓔꓯ ꓟꓽ ꓧꓪ ꓢꓴ ꓔꓬ ꓖꓴ ꓟꓵꓽ ꓠꓬ ꓟꓸ ꓟꓲ ꓟꓵꓽ ꓥ ꓡꓳ ꓐꓯˍ꓿ ꓡꓴꓽ ꓘꓹ ꓕꓳ ꓶ 16 ꓕꓱ 23 ꓝꓲꓸ ꓗꓪ ꓡꓳꓸ ꓠꓬꓲ ꓕꓯ ꓠꓬ ꓟꓸ ꓟꓲ ꓟꓵꓽ ꓠꓬ ꓫꓸ ꓙꓵˍ ꓟ ꓟꓵꓽ ꓥ ꓡꓳ ꓐꓯˍ꓿ ꓮꓸ ꓔꓳꓸ ꓡ ꓡꓱˍ ꓟꓲ ꓙꓳˍ ꓐꓯˍ ꓥ꓿ ꓖꓳ ꓡꓱ ꓫꓸ ꓙꓵˍ ꓟ ꓟꓵꓽ ꓥꓳ꓿ ꓥꓳꓽ ꓙꓱ ꓕꓳ ꓶ 23 ꓕꓱ 14 ꓝꓲꓸ ꓗꓪ ꓠꓬ ꓟꓸ ꓟꓲ ꓟꓵꓽ ꓠꓬ ꓞꓳ ꓦ ꓔꓬ ꓖꓴ ꓟꓵꓽ ꓥ ꓡꓳ ꓕꓱ ꓡꓱ ꓐꓯˍ꓿ ꓖꓳ ꓡꓱ ꓠꓬꓲ ꓬꓰ-ꓢꓴ ꓙꓲ-ꓢꓴ ꓔꓯ ꓐꓯ ꓔ ꓟ ꓠꓬ ꓮ ꓡꓲ ꓐꓯ ꓕꓲ ꓗꓪ ꓐꓯ ꓠꓬ ꓠꓴ ꓔꓯ ꓠꓬ ꓟꓸ ꓟꓲ ꓟꓵꓽ ꓗꓪ ꓟꓽ ꓡꓳ ꓒꓰꓹ꓾ ꓠꓴ ꓢꓲꓽ ꓫꓬ ꓢꓴ ꓔꓯ ꓠꓬ ꓛꓵꓽ ꓡꓰˍ ꓟ ꓗꓪ ꓟꓽ ꓡꓳ ꓗꓷ ꓐꓯ ꓔꓯ ꓬꓰ-ꓢꓴ ꓙꓲ-ꓢꓴ ꓠꓬ ꓫꓵꓽ ꓗꓸ ꓠꓯꓸ ꓕꓲ ꓡꓯꓼ ꓡꓳ ꓣꓳ ꓫꓵꓽ ꓠꓽ ꓟꓽ ꓥ ꓐꓷˍ꓿ ꓥꓳ ꓡꓳꓸ ꓓꓴ ꓙꓳˍ ꓟ ꓦ ꓡꓱ ꓐꓳ ꓓꓻˍ ꓟ ꓪꓴ-ꓢ ꓡꓰ ꓬꓲ ꓔꓯ ꓟꓬꓱꓽ ꓬꓰˍ ꓟ ꓐꓯ ꓘꓶꓽ ꓕꓲ ꓟ ꓕꓱ ꓡꓱ ꓡꓳꓸ ꓟꓳ ꓓꓻˍ ꓥ ꓥ꓿ ꓕꓱ ꓟ ꓠꓬ ꓬꓰ-ꓢꓴ ꓙꓲ-ꓢꓴ ꓔꓯ ꓟꓳꓸ ꓢꓯꓸ ཚꓽˍ ꓟ ꓐꓯ ꓘꓶꓽ ꓕꓲ ꓟ ꓥ ꓢꓲ ꓬꓰ-ꓢꓴ ꓬꓲ ꓚꓲ ꓛꓬ ꓥ ꓟꓲ ꓢꓯꓸ ꓬꓲꓼ ꓡ ꓟ ꓬꓲ ꓟꓸ ꓟꓲ ꓕꓱ ꓡꓱ ꓙꓳˍ ꓥ꓿ ꓠꓯ ꓞꓲꓼ ꓢꓲ ꓒꓽ ꓐꓴ ꓡꓰ ꓐꓯ ꓔ ꓟ ꓞꓳ ꓤ ꓫꓵꓻˍ ꓟ ꓔꓯ ꓟꓳꓸ ꓕꓱ ꓡꓱ ꓐꓯ ꓔ ꓪꓰ ꓕꓲ ꓟ ꓙꓳˍ꓿ ꓠꓯ ꓞꓲꓼ ꓢꓲ ꓒꓽ ꓓꓻ ꓕ ꓐꓴ ꓡꓰ ꓐꓯˍ ꓟ ꓞꓳ ꓫꓵꓻ ꓔꓯ ꓟꓳꓸ ꓕꓱ ꓡꓱ ꓐꓯˍ꓿ ꓡ ꓞꓳ ꓠꓬ ꓫꓵꓻ ꓗꓸ ꓠꓯꓸ ꓠꓬ ꓞꓲ ꓧꓶ ꓕꓯ ꓠꓬ ꓟꓬ ꓢꓶꓽ ꓬꓲ ꓟꓲꓽ ꓟꓽ ꓬꓰˍ ꓐꓯˍ꓿ ꓪꓴꓸ ꓠꓶꓸ ꓠꓬ 20 ꓧꓶ ꓡꓳꓹ ꓬꓰ ꓗꓸ ꓠꓯꓸ ꓠꓬ ꓬꓲ ꓟꓲꓽ ꓟꓽ ꓬꓰˍ ꓐꓯˍ꓿ ꓧꓪꓽ ꓗꓳꓹ ꓙꓰ ꓠꓬ ꓥꓪꓽ ꓠꓬꓲ ꓗꓷ ꓡꓰ ꓕꓯ ꓠꓬ ꓬꓲ ꓟꓲꓽ ꓟꓽ ꓬꓰˍ ꓐꓯˍ꓿ ꓡ ꓞꓳ ꓪꓵꓽ ꓔꓳ ꓠꓬ 30 ꓠꓬꓲ ꓕꓯ ꓠꓬ ꓬꓲ ꓟꓲꓽ ꓟꓽ ꓬꓰˍ ꓐꓳ ꓓ꓿ ꓡ ꓞꓳ ꓕꓱ ꓟ ꓫꓵꓻ ꓗꓸ ꓠꓯꓸ ꓠꓬ ꓢ ꓠꓬꓲ ꓗꓸ ꓠꓯꓸ ꓠꓬ ꓡꓯꓽ ꓢꓱꓽ ꓛꓲ ꓢꓱꓽ ꓥ ꓟꓲ ꓮꓽ ꓜꓽ ꓮꓽ ꓜꓽ ꓐꓰ ꓙꓳ ꓡꓰˍ ꓥ ꓐꓯˍ꓿ ꓫꓵꓻ ꓗꓸ ꓠꓯꓸ ꓡꓲ ꓠꓬꓲ ꓕꓲ ꓠꓬꓲ ꓗꓪ ꓠꓬ ꓪꓴꓸ ꓞꓱꓻ ꓥ ꓟꓲ ꓮꓽ ꓜꓽ ꓮꓽ ꓜꓽ ꓐꓰ ꓞꓰꓻ ꓖꓴ ꓡꓰˍ ꓥ ꓐꓯˍ꓿ ꓥꓪꓽ ꓠꓬꓲ ꓕꓲ ꓠꓬꓲ ꓗꓪ ꓚꓬꓸ ꓕꓯ ꓪꓴꓸ ꓠꓶꓸ ꓪꓴꓽ ꓬꓲꓻ ꓮꓽ ꓙꓵ ꓥ ꓟꓲ ꓮꓽ ꓜꓽ ꓐꓰ ꓬꓲꓻ ꓡ ꓥ ꓐꓯˍ꓿ ꓛꓳꓽ ꓠꓬꓲ ꓕꓲ ꓠꓬꓲ ꓠꓬ ꓪꓴꓽ ꓑꓳ ꓠꓯꓸꓼ ꓗꓪ ꓙꓳˍ ꓟ ꓮꓽ ꓙꓵ ꓥ ꓟꓲ ꓙꓲ ꓡꓰ ꓢꓲ ꓠꓲ ꓬꓲꓻ ꓓꓳ ꓡ ꓥ ꓐꓯˍ꓿ 60 ꓠꓬꓲ ꓗꓷ ꓡꓰ ꓕꓯ ꓠꓬ ꓬꓲ ꓪꓵꓽ ꓔꓴˍ ꓓꓰꓽ ꓤꓲ ꓡꓰ ꓪ ꓐꓯˍ꓿ ꓖꓳ ꓡꓱˍ ꓟꓲ ꓬꓰ-ꓢꓴ ꓙꓲ-ꓢꓴ ꓔꓯ ꓟꓳꓸ ꓕꓱ ꓡꓱ ꓟꓽ ꓗꓷ ꓡꓰˍ ꓐꓷ ꓥ꓿ ꓟꓸ ꓟꓲ ꓟꓵꓽ ꓗꓪ ꓖꓶ ꓟꓽ ꓡꓶꓻ ꓔꓱꓹ ꓛꓵꓽˍ ꓟ ꓖꓶ ꓟꓽ ꓡꓶꓻ ꓔꓱꓹ ꓐꓯ ꓬꓰ-ꓢꓴ ꓔꓯ ꓟꓳꓸ ꓕꓱ ꓕꓲ ꓘꓶꓽ ꓟ ꓣꓱꓽ ꓟꓽ ꓠ ꓐꓷ꓿ ꓮꓸ ꓫꓵ ꓐꓴ ꓓꓴ ꓥꓳ ꓡꓳꓸ ꓓꓴ ꓐꓯ ꓘꓶ ꓦ ꓡꓱ ꓐꓳ ꓓꓻˍ ꓟ ꓐꓯ ꓘꓶ ꓕꓲ ꓟ ꓥꓳ ꓐꓰ ꓣꓳ ꓕꓱ ꓡꓱ ꓡꓳꓸ ꓟꓳ ꓓꓻˍ ꓥ꓿ ꓖꓳ ꓡꓱ ꓠꓬꓲ ꓬꓰ-ꓢꓴ ꓙꓲ-ꓢꓴ ꓠꓬ ꓫꓵꓻ ꓗꓪ ꓐꓰ ꓢꓯꓸ ꓬꓲꓼ ꓡ ꓟ ꓟꓷꓽ ꓠꓷꓹ ꓝꓸ ꓘꓶꓽ ꓕꓱ ꓡꓱ ꓙꓳˍ ꓐꓷ ꓐꓯˍ ꓟ ꓬꓲ ꓪꓴꓸ ꓕꓲ ꓘꓶꓽ ꓥ ꓡꓳ꓿ ꓠꓬꓲ ꓘꓶꓻ ꓕꓲ ꓘꓶꓽ ꓗꓪ ꓠꓬ ꓢꓲ ꓒꓽ ꓬꓰ-ꓢꓴ ꓫꓵꓻˍ ꓟ ꓔꓯ ꓐꓬꓱꓽ ꓗꓪ ꓐꓰ ꓣꓳ ꓔꓯ ꓟꓸ ꓖꓶ ꓡ ꓟ ꓙꓳˍ ꓥ꓿ ꓕꓲ ꓧꓪꓹ ꓙꓳ ꓕꓯ ꓢꓲ ꓒꓽ ꓬꓰ-ꓢꓴ ꓔꓯ ꓟꓳꓸ ꓠ ꓠꓬꓲ ꓡ ꓢꓴ ꓙꓳˍ꓿ ꓒ-ꓡꓲ-ꓢꓷ ꓐꓴ ꓢ-ꓓꓴ-ꓗꓷ ꓐꓴ ꓣꓳ ꓬꓰ-ꓢꓴ ꓟꓸ ꓒꓽꓳ ꓥꓪ ꓠꓴꓽ ꓔꓯ ꓢꓷꓸ ꓡꓰ ꓓꓴ ꓕꓲ ꓟ ꓟꓳꓸ ꓡꓰˍ ꓟ ꓥꓪ ꓠꓴꓽ ꓖꓶ ꓛꓳꓽ ꓗꓹ ꓠꓲ ꓐꓱ ꓬꓰ-ꓢꓴ ꓔꓯ ꓠꓽ ꓡꓰ ꓐꓯ ꓔ ꓫꓵ ꓔꓶ ꓢꓴ ꓪꓽ ꓡꓰ ꓐꓰ ꓟꓽ ꓥ꓿ ꓡꓯꓼ ꓒꓯꓹ ꓔꓱꓹ ꓠꓬꓲ ꓗꓴꓸ ꓢꓴ ꓪꓽ ꓡꓰ ꓕꓱ ꓡꓱ ꓟꓬꓸ ꓡꓯꓼ ꓬꓰ ꓗꓴꓸ ꓢꓴ ꓪꓽ ꓡꓰ ꓕꓱ ꓡꓱ ꓓꓵꓽ ꓙꓽˍ ꓐꓷ꓿ ꓥ ꓠꓴꓽ ꓔꓱꓹ ꓠꓬꓲ ꓗꓹ ꓡꓰ ꓠꓴ ꓔꓯ ꓜꓻ ꓠꓬꓲˍ ꓟ ꓐꓯꓳ꓿ ꓬꓰ-ꓢꓴ ꓠꓬ ꓬꓲ ꓪꓽ ꓠꓲꓹ ꓟ ꓔꓯ ꓢꓷꓸˍ꓿ ꓖꓳ ꓟ ꓑꓶꓸ ꓓꓴ ꓬꓳ-ꓠ ꓢꓷꓸ ꓡꓰ ꓓꓴ ꓟꓽ ꓥ ꓠꓬ ꓢꓲ ꓒꓽ ꓬꓰ-ꓢꓴ ꓠꓬ ꓮꓸ ꓫꓵˍ ꓟꓲ ꓢꓷꓸ ꓡꓰ ꓓꓴ ꓟꓽ ꓖꓶ ꓐꓯˍ ꓟ ꓐꓯ ꓘꓶꓽ ꓕꓲ ꓟ ꓙꓳˍ ꓥ꓿ ꓖꓳ ꓡꓱ ꓠꓬꓲ ꓣꓳ ꓵ ꓠꓹ ꓟ ꓐꓱ ꓶ ꓠꓬ ꓟ-ꓕꓲ-ꓕꓳ ꓶ 12 ꓕꓱ 40 ꓝꓲ ꓗꓸ ꓠꓯꓸ ꓢꓲ ꓗꓪ ꓬꓳ-ꓠ ꓠꓬ ꓥꓪꓸ ꓓꓽ ꓟ ꓦꓰꓼ ꓛꓲꓽ ꓗꓪ ꓢ ꓦꓬꓼ ꓢ ꓠꓬꓲ ꓔꓬ ꓗꓸ ꓟ ꓡꓰ ꓐꓰ ꓡ ꓞꓳ ꓮ ꓐꓲˍ ꓟꓲ ꓟꓲ ꓠꓯ ꓠꓲꓹ ꓟ ꓗꓪ ꓢ ꓦꓬꓼ ꓢ ꓠꓬꓲ ꓔꓬ ꓡꓳ꓿ ꓮ ꓐꓶ ꓢꓲ ꓒꓽ ꓬꓰ-ꓢꓴ ꓠꓲ ꓔꓯ ꓐꓬꓱꓽ ꓕꓱ ꓟ ꓣꓳ ꓓꓳ ꓡ ꓢꓲ ꓕꓱ ꓟ ꓠꓽ ꓮ ꓟꓬ ꓟꓽ ꓞꓲ ꓔꓯ ꓧꓳꓹ ꓫꓵꓽ ꓬꓲ ꓟꓸ ꓟꓲ ꓕꓲ ꓟ ꓥꓳ ꓥ꓿ ꓬꓳ-ꓠ ꓙ ꓖꓴ ꓔꓯ ꓟꓳꓸ ꓣꓳ ꓢꓷꓸˍ ꓥ꓿ ꓪꓴ-ꓢ ꓟꓲꓽ ꓬꓰˍ ꓟ ꓗꓪ ꓮ ꓡꓲ ꓐꓯ ꓔꓷꓹ ꓛꓰꓹ ꓒ ꓟꓽ ꓥ꓿ ꓮ ꓡꓲ ꓐꓯ ꓖꓪ ꓙꓰ ꓐꓯ ꓠꓬꓲ ꓙꓰ꓾ ꓖꓪ ꓙꓰ ꓐꓯ ꓠꓬꓲ ꓙꓰ꓿ ꓦ ꓡꓱ ꓟꓽ ꓐꓳ ꓫꓱ ꓫꓱ ꓗꓹ ꓕꓲ ꓟꓽ ꓓꓰ ꓥ ꓐꓷ꓿ ꓙꓰ ꓐꓯ ꓟꓽ ꓙꓰ꓾ ꓙꓰ ꓐꓯ ꓟꓽ ꓥ ꓥ ꓙꓰ ꓔꓬ ꓪ꓿ ꓖꓳ ꓕꓯ ꓬꓲ ꓟꓶꓽ ꓗꓪ ꓡꓰ ꓗꓷ ꓡꓰ ꓪ꓿ ꓡꓲ ꓗꓪ ꓜꓲꓽ ꓗꓷ ꓗꓸ ꓠꓯꓸ ꓬꓲ ꓟꓶꓽ ꓗꓪ ꓠꓬ ꓥꓪꓸ ꓦꓲ ꓛꓲ ꓗꓪ ꓛꓲ ꓣꓳ ꓐꓯˍ꓿ ꓥꓪꓸ ꓦꓲ ꓛꓲ ꓗꓪ ꓢ ꓠꓬꓲ ꓗꓸ ꓠꓯꓸ ꓕꓲ ꓧꓪꓹ ꓢꓯꓸ ꓡ ꓪ꓿ ꓬꓲ ꓐꓽ ꓗꓪ ꓒꓲꓼ ꓓꓳ ꓗꓷ ꓗꓸ ꓠꓯꓸ ꓠꓬ ꓟꓸ ꓟꓲ ꓟ ꓚꓬꓹ ꓪ꓿ ꓠꓲ-ꓠꓲ ꓡꓳ ꓒꓱ ꓗꓪ ꓢ ꓠꓬꓲ ꓙ ꓖꓴ ꓫꓱꓽ ꓠ ꓗꓪ ꓛꓲ ꓙ ꓖꓴ ꓪꓴꓸ ꓕꓲ ꓟ ꓗꓪ ꓟꓸ ꓟꓲ ꓟ ꓚꓬꓹ ꓙꓰ ꓢꓲ ꓠꓲ ꓕꓲ ꓠꓬꓲ ꓚꓬꓹ ꓗꓷ ꓕꓯ ꓕꓲ ꓡꓲ ꓞꓲ ꓠꓬꓲ ꓠꓬ ꓮ ꓡꓲ ꓥ ꓟꓲ ꓠꓲ-ꓠꓲ ꓡꓳ ꓒꓱ ꓕꓲ ꓟ ꓠꓬ ꓪꓴ-ꓢ ꓡꓰ ꓐꓯ ꓟꓴ ꓘꓶꓽˍ ꓥꓳ ꓐꓯˍ꓿ ꓖꓳ ꓠꓲ-ꓠꓲ ꓡꓳ ꓒꓱ ꓕꓲ ꓟ ꓠꓬ ꓪꓴ-ꓢ ꓒꓬꓱꓼ ꓟꓬ ꓪꓴ-ꓢ ꓟꓬ ꓢꓶꓽ ꓗꓪ ꓮ ꓟꓬ ꓟꓽ ꓞꓲ ꓥꓶˍ ꓟ ꓡꓳ ꓒꓱ ꓥ ꓟ ꓐꓴ ꓓꓴ ꓪꓴ-ꓢ ꓛꓬꓹ ꓐꓶ ꓠꓹ ꓟ ꓐꓱ ꓶ꓾ ꓛꓬꓹ ꓐꓶ ꓠꓹ ꓟ ꓐꓱ ꓕꓯ ꓟꓸ ꓒ ꓒꓲ-ꓡꓲ-ꓟꓴ ꓥꓪ ꓫꓵꓹ ꓛꓬ ꓐꓷˍ ꓠꓴ ꓐꓯ ꓓꓵꓽ ꓙ ꓚꓬ ꓟ ꓥ꓿ ꓠꓴ ꓔꓯ ꓐꓯ ꓠꓲ ꓠꓯꓼ ꓠꓯꓼ ꓫꓵ ꓫꓵ ꓡꓰ ꓐꓷ ꓗꓹ ꓡ ꓠꓴ ꓟ ꓛꓬ ꓐꓷˍ ꓗ ꓔꓳ ꓐꓷˍ ꓫꓵ ꓟ ꓥ ꓟ ꓥ꓿ ꓬꓲ ꓔꓶ ꓙꓱꓽ ꓗꓪ ꓐꓷˍ ꓐꓶꓽ ꓩꓴ ꓗꓪ ꓐꓷˍ ꓠꓬꓹ ꓔꓯ ꓐꓷˍ ꓧꓪꓽ ꓔꓯ ꓐꓷˍ ꓖꓳ ꓡꓱ ꓕꓲ ꓗꓪ ꓠꓲꓹ ꓠꓲꓹ ꓡꓳ ꓒꓱ ꓕꓱ ꓟ ꓥ ꓟꓲ ꓪꓴ-ꓢ ꓛꓬ ꓐꓷˍ ꓟꓲ ꓮꓽ ꓔꓳ ꓐꓳ ꓫꓵꓽ ꓟ ꓥ꓿ ꓬꓲ ꓪꓽ ꓥꓶˍ ꓟ ꓕꓱ ꓡꓱ ꓥ ꓟ ꓑꓶꓸ ꓓꓴ ꓪꓴ-ꓢ ꓡꓰ ꓬꓲ ꓪꓽ ꓔꓯ ꓐꓯ ꓟꓴ ꓘꓶꓽ ꓠꓹ ꓟ ꓬꓳ-ꓠ ꓔꓯ ꓝꓲ ꓩꓴ ꓗꓷˍ ꓟ ꓥꓳ꓿ ꓖꓳ ꓡꓱ ꓡ ꓐꓯˍ ꓟꓲ ꓬꓳ-ꓠ ꓠꓬ ꓬꓲ ꓪꓽ ꓔꓯ ꓢꓷꓸ ꓡꓰ ꓓꓴ ꓮꓸ ꓫꓵ ꓥ ꓟꓲ ꓟꓽ ꓖꓶ꓿ ꓠꓴ ꓪꓽ ꓔꓲ ꓡꓲ ꓞꓲ ꓠꓬꓲ ꓟꓽ ꓓꓵꓽ ꓙ ꓒꓳꓹ ꓬꓲꓼ ꓡ ꓠꓬ ꓮ ꓡꓲ ꓥ ꓟꓲ ꓠꓴ ꓪꓽ ꓔꓯ ꓪꓴ-ꓢ ꓡꓰ ꓐꓯ ꓟꓴ ꓘꓶꓽˍ ꓥꓳ ꓕꓱ ꓡꓱ ꓛꓲˍ ꓐꓯ ꓗꓷ ꓫꓵꓽ ꓥꓳ꓿ ꓖꓳ ꓡꓱ ꓠꓬꓲ ꓢꓲ ꓒꓽ ꓬꓰ-ꓢꓴ ꓠꓬꓲ ꓖꓪ ꓬꓳ-ꓠ ꓦꓬꓼ ꓠꓬꓲ ꓟ ꓐꓯ ꓘꓶꓽ ꓟ ꓕ ꓐꓳ ꓐꓰ ꓣꓳ ꓓꓳ ꓡ ꓢꓲ ꓠꓲ ꓮꓽ ꓠꓱ ꓗꓪ ꓬꓳ-ꓠ ꓠꓬ ꓥꓪꓸ ꓦꓲ ꓙꓲ ꓗꓪ ꓢ ꓠꓬꓲ ꓢ ꓦꓬꓼ ꓔꓬ ꓟ ꓪꓴꓸ ꓙꓳ ꓡꓲꓽ ꓐꓲ ꓐꓯˍ ꓥ꓾ ꓡꓲꓽ ꓐꓲ ꓐꓯˍ ꓟ ꓫꓱ ꓫꓱ ꓓꓯ ꓫꓵ ꓐꓯˍ ꓙꓳ꓿ ꓥꓪ ꓡ ꓞꓳ ꓮ ꓐꓲ ꓥ ꓟꓲ ꓟꓲ ꓠꓯ ꓠꓲꓹ ꓟ ꓗꓪ ꓠꓬꓲ ꓠꓬꓲ ꓐꓯˍ ꓢ ꓦꓬꓼ ꓢ ꓠꓬꓲ ꓔꓬ ꓥꓳ ꓐꓯˍ ꓟꓲ ꓠꓯ ꓠꓲꓹ ꓟ ꓠꓽ ꓮ ꓡꓲ ꓫꓵꓽ ꓔꓯ ꓐꓯˍ ꓢꓴ ꓐꓯ ꓚꓲ ꓚ ꓬꓲ ꓕꓯ ꓠꓯ ꓮꓸ ꓔꓳꓸ ꓒꓱ ꓡꓰ ꓐꓯ ꓠꓬꓲ ꓪꓴꓸ ꓫꓬꓹ ꓐꓷˍ ꓟ ꓮ ꓟꓶ ꓟꓲ ꓠꓯ ꓕꓱ ꓕꓲ ꓢꓶꓽ ꓡꓳꓸ ꓡꓳ ꓕꓱ ꓡꓰ ꓗꓹ ꓠꓴ ꓟ ꓢꓷꓸ ꓠꓲ ꓙꓳ ꓒ ꓟ ꓡꓰ ꓗꓳꓸ ꓐꓳ ꓗꓳꓸ ꓐꓳ ꓚꓴ ꓓꓽ ꓙꓳ ꓬꓲ ꓕꓲ ꓫꓵ ꓠꓽ ꓮꓸ ꓔꓳꓸ ꓒꓱ ꓮꓸ ꓔꓳꓸ ꓒꓱ ꓟ ꓔꓯ ꓙꓳ ꓫꓬꓹ ꓐꓷˍ ꓟ ꓟꓲ ꓠꓯ ꓠꓲꓹ ꓟ ꓐꓯ ꓠꓴ ꓟ ꓮꓸ ꓔꓳꓸ ꓒꓱ ꓖꓳ ꓟ ꓑꓶꓸ ꓓꓴ ꓮꓸ ꓔꓳꓸ ꓒꓱ ꓕꓲ ꓟ ꓮꓸ ꓔꓯꓹ ꓔꓯꓹ ꓡꓴ ꓡ ꓕꓽ ꓮꓸ ꓔꓳꓸ ꓪꓽ ꓜꓱꓽ ꓑꓳꓸ ꓟ ꓖꓶ ꓬꓲ ꓧꓶꓽ ꓬꓲ ꓧꓶꓽ ꓟꓵꓽ ꓖꓶ ꓧꓶꓽ ꓡꓰ ꓡ ꓞꓳ ꓖꓶ ꓐꓬ ꓡꓰ ꓖꓴˍ ꓕꓱ ꓡꓱ ꓗꓹ ꓫꓵꓽ꓿ ꓖꓳ ꓡꓱ ꓠꓬꓲ ꓢꓲ ꓒꓽ ꓬꓰ-ꓢꓴ ꓠꓬ ꓟꓲ ꓠꓯ ꓠꓲꓹ ꓟ ꓗꓪ ꓢ ꓢ ꓦꓬꓼ ꓢ ꓠꓬꓲ ꓢ ꓠꓬꓲ ꓢ ꓦꓬꓼ ꓮ ꓡꓲ ꓐꓯ ꓡꓰ ꓐꓯ ꓥ ꓪꓴꓸ ꓔꓲ ꓪꓴꓸ ꓑ ꓐꓯ ꓐꓯ ꓗꓹ ꓔꓬ ꓥꓳ ꓐꓯˍ꓿ ꓮ ꓡꓲ ꓫꓵꓽ ꓔꓯ ꓐꓯ ꓬꓰ ꓕꓱ ꓔꓶꓹ ꓡꓱꓼ ꓔꓯ ꓐꓯˍ ꓟꓽ ꓥ꓿ ꓬꓰ-ꓢꓴ ꓙꓲ-ꓢꓴ ꓠꓬ ꓫꓵꓻˍ ꓟ ꓙ ꓖꓴ ꓐꓯ ꓔꓬ ꓫꓵꓽ ꓥꓳ ꓥ꓿ ꓬꓰ-ꓢꓴ ꓙꓲ-ꓢꓴ ꓠꓬ ꓫꓵꓻˍ ꓟ ꓙ ꓖꓴ ꓔꓯ ꓟꓳꓸ ꓫꓸ ꓕꓱ ꓔꓬ ꓫꓵꓽ ꓟꓸ ꓟꓲ ꓥꓳ ꓥ꓿ ꓖꓳ ꓡꓱ ꓥ ꓠꓬꓲ ꓬꓲꓼ ꓤ ꓠꓬꓲ ꓤ ꓐꓴ ꓢꓲ ꓒꓽ ꓬꓰ-ꓢꓴ ꓟꓲ ꓠꓯ ꓠꓲꓹ ꓟ ꓗꓪ ꓢ ꓠꓬꓲ ꓢ ꓦꓬꓼ ꓗꓷ ꓡꓰˍ ꓟ ꓠꓬ ꓮꓸ ꓫꓵ ꓧꓪ ꓬꓰˍ ꓥ ꓐꓰ ꓣꓳ ꓚꓲ ꓚ ꓓꓴ ꓙꓳˍ ꓪ꓿ ꓬꓰ-ꓢꓴ ꓔꓯ ꓠꓬ ꓕꓯꓼ ꓔꓶꓸ ꓗꓷ ꓢꓲ ꓠꓲ ꓫꓵꓻ ꓪ꓿ ꓫꓵꓻ ꓗꓸ ꓠꓲ ꓠꓬ ꓔꓱꓸ ꓗꓷ ꓪ꓿ ꓔꓱꓸ ꓗꓷ ꓕꓯ ꓠꓬ ꓣꓳ ꓠꓬꓲꓸ ꓟꓲ ꓣꓳ ꓵ ꓟꓲ ꓗꓪ ꓐꓯ ꓕꓯ ꓠꓬ ꓥꓪꓽ ꓠꓬꓲ ꓗꓪ ꓐꓰ ꓛꓳꓺ ꓠꓬꓲ ꓫꓵꓽ ꓠꓬꓲ ꓔꓯ ꓠꓬ ꓠꓯꓼ ꓠꓯꓼ ꓢꓯꓸ ꓬꓲꓼ ꓡꓳ꓿ ꓖꓳ ꓡꓱ ꓠꓬꓲ ꓠꓬꓲꓽ ꓠꓬꓲ ꓮ ꓡꓲ ꓠꓬꓲꓽ ꓟꓶꓼ ꓘꓶꓼ ꓠꓲ ꓕꓲ ꓠꓬꓲ ꓕꓱ ꓡꓱ ꓐꓯ ꓠ ꓗꓹ ꓫꓵꓽ ꓥꓳ ꓥ꓿ ꓖꓳ ꓡꓱ ꓠꓬꓲ ꓠꓬꓲꓽ ꓟꓶꓽ ꓘꓶꓽ ꓐꓰ ꓕꓲ ꓠꓬꓲ ꓠꓯꓸꓼ ꓗꓪ ꓬꓰ-ꓢꓴ ꓙꓲ-ꓢꓴ ꓠꓬ ꓮ ꓡꓲ ꓗꓪ ꓙꓰˍ ꓥ ꓐꓯ ꓔꓯ ꓟꓲ ꓠꓯ ꓠꓲꓹ ꓟ ꓛꓲꓳ ꓙꓳ꓿ ꓮꓽ ꓔꓳ ꓣꓳ ꓫꓵꓽ ꓟ ꓬꓲ ꓫꓵꓽˍ ꓟ ꓔꓯ ꓟꓲ ꓐꓯ ꓔꓬ ꓟ ꓥ ꓢꓲ ꓬꓲ ꓬꓰˍ ꓟ ꓟꓲꓽ ꓮꓸ ꓫꓵ ꓮꓸ ꓫꓵ ꓬꓰˍ ꓐꓯˍ ꓟ ꓔꓯ ꓟꓳꓸ ꓔꓴ ꓗꓪ 1 ꓒꓲ-ꓕꓱ ꓕꓳ ꓶ 3 ꓕꓱ ꓗꓪ ꓕꓱ ꓡꓱ ꓐꓯˍ꓾ ꓬꓰ-ꓢꓴ ꓟꓲ ꓠꓯ ꓠꓲꓹ ꓟ ꓙꓰˍ ꓟ ꓠꓬ ꓮꓽ ꓔꓳ ꓔꓳ ꓗꓹ ꓣꓳ ꓫꓵꓽ ꓖꓶ ꓟꓽ ꓥ ꓐꓷˍ ꓥ꓿ ꓮꓸ ꓫꓵ ꓮꓸ ꓫꓵ ꓬꓰ ꓬꓰˍ ꓐꓷˍ ꓐꓯˍ ꓟ ꓕꓱ ꓗꓪ ꓐꓳ ꓔ꓿ 1 ꓒꓲ-ꓕꓱ ꓕꓳ ꓶ 3 ꓕꓱ 18 ꓐꓰ 19 ꓝꓲꓸ ꓗꓪ ꓕꓱ ꓡꓱ ꓐꓯˍ꓿ ꓮ ꓡꓲꓳ ꓐꓯ ꓠꓬ ꓙꓲ-ꓢꓴˍ ꓟꓲ ꓣꓳꓽ ꓔꓯ ꓪꓴ-ꓢ ꓟꓲꓽ ꓙꓬ ꓗꓪ ꓧꓳꓽ ꓛꓲ ꓬꓰ ꓝꓲ ꓠꓹ ꓟ ꓣꓳꓽ ꓟꓽ ꓙꓲ ꓫꓬꓹ ꓢꓴ ꓝꓴꓲ ꓑꓶꓸ ꓓꓴ ꓬꓲ ꓕꓲ ꓧꓳꓽˍ ꓡꓰ ꓫꓵꓽꓳ꓿ ꓬꓲ ꓔꓯ ꓠꓬ ꓧꓪꓽ ꓖꓳ ꓓꓱ ꓗꓪ ꓢꓰꓼ ꓗꓷ ꓥ ꓟꓲ ꓦ ꓗꓪ ꓐꓰ ꓢꓯꓸ ꓬꓲꓼ ꓡ ꓝꓲꓳ꓿ ꓬꓲ ꓠꓬ ꓦ ꓖꓳ ꓓꓱ ꓕꓱ ꓟ ꓗꓪ ꓐꓰ ꓐꓱ ꓓꓴꓽ ꓗꓪ ꓔꓬ ꓟ ꓦ ꓔꓯ ꓚ ꓟꓸ ꓖꓶ ꓗꓷꓳ꓿ ꓢꓲ ꓒꓽ ꓬꓰ-ꓢꓴ ꓔꓯ ꓡꓱꓼ ꓜꓴ ꓗꓪ ꓔꓱꓸ ꓗꓷ ꓕꓯ ꓠꓬ ꓙꓳ ꓟꓸ ꓟꓲ ꓟꓵꓽ ꓪꓳꓽ ꓟꓵꓽ ꓗꓪ ꓔꓬ ꓟ ꓞꓳ ꓦ ꓐꓴ ꓔꓯ ꓚ ꓟꓸ ꓖꓶ ꓗꓷꓳ꓿ ꓮꓸ ꓫꓵ ꓚ ꓟꓸ ꓖꓶˍ꓾ ꓥꓪ ꓠꓬ ꓫꓵꓻ ꓢꓲꓽ ꓒ ꓔꓯ ꓧꓪꓸ ꓡꓰ ꓢꓴ ꓥꓳ ꓐꓯˍ ꓟ ꓖꓳ ꓗꓪ ꓔꓬ ꓢꓴ ꓐꓴ ꓔꓯ ꓮꓽ ꓟꓲ ꓚ ꓟꓸ ꓖꓶ ꓗꓷꓳ꓿ ꓢꓪꓸ ꓠꓬꓲ ꓟꓽ ꓢꓲ ꓒꓽ ꓬꓰ-ꓢꓴ ꓔꓯ ꓫꓬꓹ ꓕꓲ ꓙꓵꓻ ꓗꓪ ꓠꓬ ꓙꓲ ꓫꓬꓹ ꓢꓴ ꓡꓰ ꓢꓯꓸ ꓬꓲꓼ ꓡ ꓐꓯˍ ꓟꓽ ꓟꓶ꓿ ꓓꓵꓽ ꓜꓳꓽ ꓢꓴ ꓡꓯꓼ ꓜꓴ ꓒꓴ ꓡ ꓢꓲ ꓮꓽ ꓟꓲ ꓠꓬꓲ ꓢꓯꓸ ꓬꓲꓼ ꓡ ꓢꓲ ꓢꓲꓽ ꓫꓬ ꓟ ꓙꓱ-ꓣꓴ-ꓢ-ꓡꓱ ꓡꓳ ꓒꓱ ꓗꓪ ꓥ ꓟꓲ ꓬꓲ ꓖꓪꓽ ꓖꓳ ꓓꓱ ꓟꓳꓸ ꓖꓶˍ ꓐꓯˍ꓿ ꓖꓳ ꓡꓱ ꓠꓬꓲ ꓬꓰ-ꓢꓴ ꓠꓬꓲ ꓢꓯꓸ ꓔꓬ ꓟꓲ ꓞꓳ ꓐꓱ ꓶ ꓙꓲ ꓖꓴ ꓙꓳ꓿ ꓬꓲ ꓚꓲ ꓚꓲ ꓫꓵꓻ ꓥ ꓟꓲ ꓙꓳ ꓟꓸ ꓟꓲ ꓟꓵꓽ ꓗꓪ ꓙꓰ ꓢꓲ ꓠꓲ ꓥꓪ ꓠꓬ ꓫꓵꓻ ꓢꓲꓽ ꓒ ꓔꓯ ꓧꓪꓸ ꓡꓰ ꓐꓯˍ ꓟ ꓢꓷꓸ ꓙ ꓟꓳ ꓙ ꓬꓰˍ ꓟ ꓟꓲꓽ ꓐꓱꓽ ꓘꓶꓽ ꓕꓱ ꓡꓱ ꓬꓰˍ ꓟ ꓔꓯ ꓣꓳ ꓕꓱ ꓡꓱ ꓡꓳꓸ ꓟꓳꓸ ꓓ ꓥ꓿ ꓖꓳ ꓡꓱ ꓠꓬꓲ ꓢꓲ ꓒꓽ ꓬꓰ-ꓢꓴ ꓡꓰ ꓐꓯˍ ꓟ ꓡꓰ ꓐꓰ ꓬꓳ-ꓠ ꓠꓬ ꓥꓪꓸ ꓦꓲ ꓛꓲ ꓗꓪ ꓢ ꓠꓬꓲ ꓢ ꓦꓬꓼ ꓔꓬ ꓟ ꓡꓰ ꓐꓰ ꓡ ꓞꓳ ꓮ ꓐꓲ ꓥ ꓟꓲ ꓟꓲ ꓠꓯ ꓠꓲꓹ ꓟ ꓗꓪ ꓢ ꓠꓬꓲ ꓢ ꓦꓬꓼ ꓔꓬ ꓥꓳ ꓐꓯˍ ꓟ ꓠꓽ ꓢꓲ ꓒꓽ ꓬꓰ-ꓢꓴ ꓫꓵꓻˍ ꓟ ꓔꓯ ꓖꓳ ꓫꓵꓽ ꓥ ꓐꓷ ꓐꓯˍ ꓟ ꓔꓯ ꓟꓳꓸ ꓣꓳ ꓕꓱ ꓡꓱ ꓡꓳꓸ ꓟꓳꓸ ꓓ ꓥ꓿ ꓖꓳ ꓟ ꓐꓴ ꓓꓴ ꓢꓲ ꓒꓽ ꓬꓰ-ꓢꓴ ꓠꓬ ꓫꓵꓻ ꓥ ꓟꓲ ꓬꓲ ꓠꓬ ꓢꓯꓸ ꓬꓲꓼ ꓡ ꓟ ꓕꓱ ꓟ ꓑꓶꓸ ꓓꓴ ꓥꓳ ꓥ꓿ ꓬꓲ ꓦ ꓖꓳ ꓓꓱꓽ ꓐꓯˍ ꓥ꓿ ꓦ ꓖꓳ ꓓꓱꓽ ꓐꓯˍ ꓟ ꓠꓬ ꓜꓱꓽ ꓠꓳꓸ ꓫꓵꓽ ꓔꓯ ꓐꓱ ꓫꓵꓽ ꓥꓳ ꓟ꓿ ꓬꓰ-ꓢꓴ ꓠꓬ ꓞꓼ ꓞꓼ ꓐꓰ ꓫꓵꓻ ꓗꓪ ꓐꓰ ꓢꓯꓸ ꓬꓲꓼ ꓡ ꓕꓯ ꓠꓬ ꓖꓪ ꓗꓹ ꓘꓶꓽ ꓟꓽ ꓒꓴ ꓥ ꓟꓲ ꓞꓼ ꓞꓼ ꓔꓷꓹ ꓥꓪꓸ ꓧꓪꓽ ꓡꓰ ꓜꓽ ꓟꓸ ꓖꓶ ꓢ ꓖꓪ ꓟꓴꓽ ꓗꓪ ꓕꓯꓽ ꓢꓲ ꓗꓪ ꓛꓲ ꓕꓯ ꓣꓳ ꓥ ꓟꓲ ꓦ ꓖꓳ ꓓꓱꓽ ꓕꓱ ꓟ ꓣꓳ ꓑꓯꓹ ꓟꓶ ꓓꓴ ꓥ ꓪ ꓥ꓿ ꓖꓳ ꓡꓱ ꓠꓬꓲ ꓬꓰ-ꓢꓴ ꓠꓬ ꓦ ꓖꓳ ꓓꓱꓽ ꓕꓱ ꓟ ꓗꓪ ꓐꓰ ꓙꓳ ꓛꓬꓼ ꓟꓵꓽ ꓪꓴꓽ ꓟꓵꓽ ꓗꓪ ꓔꓬ ꓢꓴ ꓔꓯ ꓢꓷꓸ ꓙ ꓟꓳ ꓙ ꓖꓶ ꓐꓯˍ ꓟ ꓠꓬꓲꓽ ꓘꓶꓽ ꓕꓲ ꓘꓶꓽ ꓥ ꓪ꓿ ꓮ ꓟꓶ ꓢ ꓘꓶꓽ ꓕꓲ ꓘꓶꓽ ꓗꓪ ꓠꓬ ꓢꓲ ꓒꓽ ꓬꓰ-ꓢꓴ ꓠꓬ ꓫꓵꓻ ꓗꓪ ꓐꓰ ꓢꓯꓸ ꓡ ꓟ ꓬꓲ ꓚꓲ ꓛꓬ ꓟꓷꓽ ꓠꓷꓹ ꓗꓪ ꓐꓰ ꓫꓸ ꓕꓱ ꓗꓷꓳ ꓥ꓿ ꓔꓱ ꓗꓪ ꓟ-ꓕꓲ-ꓕꓳ ꓶ 16 ꓕꓱ ꓗꓪ ꓡꓳꓸ ꓠꓬꓲ ꓡꓯ꓿ ꓟ-ꓕꓲ-ꓕꓳ ꓶ 16 ꓕꓱ 21 ꓝꓲ ꓕꓱ ꓡꓱ ꓐꓯˍ꓾ ꓖꓳ ꓕꓲ ꓝꓲꓸ ꓕ ꓑꓳꓸ ꓬꓰ-ꓢꓴ ꓡꓰ ꓬꓲ ꓠꓬ ꓙꓱ-ꓣꓴ-ꓢ-ꓡꓱ ꓗꓪ ꓙꓰ ꓢꓲ ꓞꓳ ꓪꓴꓽ ꓞꓳ ꓔꓲ ꓐꓴˍ ꓐꓰ ꓔꓲ ꓒ ꓪꓴꓸ ꓓꓵ ꓣꓱꓽ ꓢꓴˍ ꓐꓰ ꓙꓵꓽ ꓗ ꓟꓸ ꓒ ꓐꓴ ꓡꓯꓼ ꓒꓯꓹ ꓗꓪ ꓫꓸ ꓙꓵˍ ꓟ ꓮꓽ ꓟꓬꓹ ꓜꓲꓽ ꓠ ꓗꓹ ꓟ ꓐꓰ ꓢꓰꓽ ꓗꓷˍ ꓟˍ ꓟꓲ ꓔꓳꓹ ꓜꓳꓽ ꓢꓲ ꓢ ꓠꓬꓲ ꓕꓲ ꓠꓬꓲ ꓗꓪ ꓢꓯꓸ ꓬꓲꓼ ꓡ ꓠ ꓗꓹ ꓟ ꓬꓲ ꓚꓳ ꓒꓯꓹ ꓐꓴ ꓔꓯ ꓔꓱꓹ ꓔꓱꓹꓼ ꓐꓰ ꓟꓸ ꓖꓶ ꓪꓴꓸ ꓔꓴˍ ꓡꓳ꓿ ꓕꓱ ꓟ ꓠꓬꓲ ꓬꓰ-ꓢꓴ ꓬꓲ ꓚꓲ ꓛꓬ ꓟꓷꓽ ꓠꓷꓹ ꓗꓪ ꓐꓰ ꓫꓸ ꓕꓱ ꓫꓵꓽ꓾ ꓬꓲ ꓚꓲ ꓛꓬ ꓠꓸ ꓦꓴ ꓗꓪ ꓐꓰ ꓫꓸ ꓕꓱ ꓕꓲ ꓟ ꓥꓳ꓿ ꓡ ꓞꓳˍ ꓐꓰ ꓠꓬ ꓙꓳ ꓞꓳ ꓪꓴꓽ ꓞꓳ ꓔꓲ ꓟꓲꓽ ꓙꓬ ꓗꓪ ꓢꓴ ꓡꓰ ꓕꓯꓼ ꓢꓰꓼ ꓡ ꓥꓳ꓾ ꓢꓴ ꓡꓰ ꓢꓰꓼ ꓗꓷ ꓡ ꓥꓳ꓿ ꓖꓳ ꓡꓱˍ ꓟꓲ ꓢ ꓠꓬꓲ ꓗꓪ ꓢꓯꓸ ꓬꓲꓼ ꓡ ꓥꓳ ꓐꓯˍ꓿ ꓖꓳ ꓡꓯ ꓖꓳ ꓟ ꓑ ꓙꓽ ꓕꓯ ꓠꓬ ꓮꓽ ꓟ ꓮꓽ ꓟ ꓟ ꓮꓽ ꓟꓬꓹ ꓣꓳ ꓑ ꓙꓽ ꓐꓷˍ ꓥꓳ꓿ ꓖꓳ ꓡꓯ ꓒꓲ-ꓕꓱ ꓥ ꓟꓲ ꓑ ꓙꓽ ꓔꓯ ꓮ ꓠꓯ ꓢꓲ ꓒꓽ ꓕꓱ ꓡꓱ ꓔ ꓟ ꓚꓰꓼ ꓟ ꓟ ꓥ꓾ ꓕꓱ ꓡꓱ ꓔ ꓢꓴ ꓟꓽ ꓙꓳ ꓕꓱ ꓡꓱ ꓟ ꓥ ꓡꓯ ꓠꓴ ꓮ ꓡꓲ ꓫꓵꓻ ꓢꓲ ꓗꓷ ꓕꓱ ꓡꓱ ꓬꓲ ꓓꓴ ꓟ ꓥ ꓡꓯ ꓐꓯ ꓔꓯ ꓢꓲ ꓒꓽ ꓬꓰ-ꓢꓴ ꓡꓰ ꓐꓯ ꓞꓹ ꓓꓰꓳ꓿ ꓪꓴ-ꓢ ꓟꓬꓱꓽ ꓟ ꓬꓰ ꓟꓽ ꓠ ꓟ ꓠꓴ ꓗꓽ ꓔ ꓐꓴ ꓡꓯ ꓥꓪ ꓗꓸ ꓠꓯꓸ ꓢꓲ ꓙꓰ ꓐꓰ ꓕꓱ ꓡꓱ ꓐꓯ ꓠꓽ ꓗꓷ ꓡꓰꓳ꓿ ꓖꓳ ꓡꓱ ꓢꓲ ꓒꓽ ꓬꓰ-ꓢꓴ ꓫꓵꓻ ꓟ ꓕꓲ ꓟ ꓠꓬ ꓪꓴ-ꓢ ꓠꓲꓹ ꓡꓶꓽ ꓥ꓾ ꓪꓴ-ꓢ ꓠꓲꓹ ꓒꓴˍ ꓥ꓾ ꓪꓴ-ꓢ ꓡꓰ ꓥꓳ ꓐꓯˍ ꓟ ꓪꓴ-ꓢ ꓥ ꓟꓲ ꓳ ꓘꓰ ꓐꓰ ꓪꓴ-ꓢ ꓥ ꓟꓲ ꓓꓽ ꓔꓳꓹ ꓔ ꓟ ꓟꓲꓽ ꓐꓬꓱꓽ ꓘꓶꓽ ꓥꓳ꓿ ꓖꓳ ꓟ ꓐꓴ ꓓꓴ ꓢꓲ ꓒꓽ ꓬꓰ-ꓢꓴ ꓬꓲ ꓟꓶꓽ ꓗꓪ ꓡꓰ ꓐꓯˍ ꓐꓹ ꓐꓽꓳ ꓡꓴ ꓗꓶꓸ ꓕꓱ ꓟ ꓥꓪ ꓔꓯ ꓐꓰ ꓗꓳꓸ ꓙꓰ ꓐ ꓡ ꓠꓬꓲ ꓗꓳꓸ ꓙꓰ ꓝꓲ꓿ ꓖꓳ ꓡꓱˍ ꓟꓲ ꓥꓪ ꓠꓲꓹ ꓡꓶꓽ ꓕꓽ ꓒꓬꓱꓼ ꓡ ꓝꓲ꓾ ꓠꓴ ꓠꓲꓹ ꓡꓶꓽ ꓒꓬꓱꓼ ꓡ ꓝꓲ ꓐꓰ ꓬꓰ-ꓢꓴ ꓕꓱ ꓡꓱ ꓐꓱ ꓫꓵꓽ ꓥ ꓪ ꓥ꓿ ꓖꓳ ꓟ ꓑꓶꓸ ꓓꓴ ꓢꓲ ꓒꓽ ꓬꓰ-ꓢꓴ ꓕꓲ ꓧꓪꓹ ꓡꓰ ꓟꓽ ꓞꓲ ꓟ-ꓕꓲ-ꓕꓳ ꓶ 17 ꓕꓱ 12 ꓝꓲ꓾ ꓟ-ꓕꓲ-ꓕꓳ ꓶ 17 ꓕꓱ 22 ꓐꓰ 23 ꓝꓲꓸ ꓗꓪ ꓥ ꓟꓲ ꓡ ꓞꓳ ꓐꓰ ꓠꓬ ꓫꓵꓻ ꓥꓳ꓿ ꓖꓳ ꓡꓱ ꓟꓲ ꓢ ꓠꓬꓲ ꓗꓸ ꓠꓯꓸ ꓢꓯꓸ ꓬꓲꓼ ꓡ ꓥꓳ ꓐꓯˍ ꓟ ꓐꓯ ꓟꓸ ꓖꓶˍ ꓟ ꓥꓳ꓿ ꓬꓲ ꓚꓴ ꓒꓯꓹ ꓐꓴ ꓥ ꓟꓲ ꓠꓲꓹ ꓟ ꓮꓽ ꓘꓶꓻ ꓫꓸ ꓡꓳ ꓐꓯˍ ꓥ꓿ ꓖꓳ ꓡꓱ ꓠꓬꓲ ꓢꓲ ꓒꓽ ꓬꓰ-ꓢꓴ ꓠꓬ ꓪꓴ-ꓢ ꓡꓰ ꓙꓽ ꓖꓶ ꓔ ꓟ ꓪꓴ-ꓢ ꓬꓰ ꓣꓳ ꓤ ꓥꓳ꓿ ꓬꓳ-ꓦ ꓕꓳ 1 ꓕꓱ 29 ꓝꓲꓸ ꓗꓪ ꓕꓱ ꓡꓱ ꓐꓯˍ ꓥ꓿ ꓖꓳ ꓡꓱ ꓠꓬꓲ ꓢꓲ ꓒꓽ ꓬꓰ-ꓢꓴ ꓠꓬ ꓡꓯꓼ ꓐꓳ ꓔꓶꓸ ꓓꓴ ꓗꓪ ꓕꓯꓼ ꓔꓶꓸ ꓔ ꓕꓯ ꓬꓰ ꓓꓳ ꓡꓰꓳ ꓐꓯ ꓢꓲ ꓠꓬꓲ ꓬꓲ ꓪꓴꓸ ꓓꓵ ꓝꓳꓸ ꓡꓳ ꓟꓴꓽ ꓗꓷ ꓢꓲ ꓢꓯꓼ ꓟꓬ ꓞꓷꓹ ꓗꓷꓳ ꓐꓰ ꓬꓳ-ꓦ ꓕꓳ ꓶ 19 ꓕꓱ 30 ꓝꓲꓸ ꓗꓪ ꓕꓱ ꓡꓱ ꓐꓳ ꓔ꓿ ꓪꓴꓸ ꓓꓵ ꓝꓳꓸ ꓡꓳ ꓟꓴꓽ ꓗꓷ ꓡꓰˍ ꓟ ꓔꓯ ꓥꓪ ꓚꓲ ꓛꓬ ꓡꓰ ꓕꓲ ꓟ ꓔꓳꓹ ꓜꓳꓽ ꓝꓳˍ꓿ ꓡ ꓞꓳ ꓐꓯˍ ꓟ ꓠꓬ ꓢꓯꓸ ꓔꓬ ꓕꓽ ꓢꓲ ꓕꓱ ꓡꓱ ꓡꓱ ꓟꓽ ꓥ ꓣꓳ ꓕꓲ ꓔꓳꓹ ꓐ ꓡꓳ꓿ ꓡ ꓞꓳ ꓕꓲ ꓣꓳ ꓟ ꓕꓲ ꓣꓳ ꓫꓵꓻ ꓐꓯ ꓕꓽ ꓠꓽ ꓕꓲ ꓟ ꓗꓶꓸ ꓝꓲ ꓟ ꓖꓶ ꓟꓲꓽ ꓟꓽ ꓬꓰ ꓐꓷ꓿ ꓕꓱ ꓡꓱ ꓮꓽ ꓗꓷ ꓢꓲ ꓠꓲ ꓥꓪ ꓠꓴꓽ ꓢꓸ ꓜꓽ ꓜꓳ ꓕꓲ ꓣꓳ ꓧꓪꓽ ꓖꓳ ꓓꓱ ꓡꓳ ꓪ ꓮ ꓡꓲ ꓬꓰ ꓟꓽ ꓠꓳ꓿ ꓠꓯ ꓞꓲꓼ ꓦꓲ ꓗꓪ ꓐꓰ ꓟꓯꓻ ꓡꓯꓹ ꓤꓳ꓿ ꓮꓽ ꓙꓵ ꓡꓰ ꓬꓲ ꓡꓲꓽ ꓗꓷ ꓡꓰ ꓐꓳ꓿ ꓗꓶꓸ ꓝꓲꓸ ꓖꓶ ꓟꓲꓽ ꓟꓽ ꓬꓰ ꓕꓽ ꓮ ꓡꓲ ꓟꓯꓻ ꓟꓽ ꓙꓵ꓾ ꓮ ꓡꓲ ꓟꓯꓻ ꓖꓶ ꓕꓱ ꓡꓱ ꓫꓳ ꓞꓲ ꓪ꓾ ꓬꓲ ꓪꓰꓼ ꓡꓰ ꓕꓱ ꓡꓱ ꓗꓷ ꓡꓰ ꓫꓵꓽ꓿ ꓬꓰ-ꓢꓴ ꓥ ꓟꓲ ꓮ ꓡꓲ ꓐꓯ ꓪꓴꓸ ꓓꓵ ꓝꓳꓸ ꓡꓳ ꓟꓴꓽ ꓗꓷ ꓡꓰ ꓐꓯ ꓕꓯ ꓫꓵꓻ ꓟ ꓔꓯ ꓖꓳ ꓫꓵꓽ ꓟꓸ ꓟꓲ ꓕꓱ ꓡꓱ ꓙꓳˍ ꓥ ꓥ꓿ ꓖꓳ ꓡꓱ ꓠꓬꓲ ꓪꓴꓸ ꓓꓵ ꓝꓳꓸ ꓡꓳ ꓟꓴꓽ ꓗꓷ ꓕꓯ ꓠꓬ ꓢꓯꓼ ꓟꓬ ꓖꓳ ꓡꓰˍ ꓟ ꓥꓳ ꓥ꓿ ꓖꓳ ꓕꓯ ꓠꓬ ꓢꓲ ꓒꓽ ꓬꓰ-ꓢꓴ ꓫꓵꓻˍ ꓟ ꓑꓶꓸ ꓓꓴ ꓣꓳ ꓢꓷꓼ ꓡꓯꓼ ꓜꓴ ꓗꓪ ꓢꓲ ꓒꓽ ꓬꓰ-ꓢꓴ ꓔꓯ ꓔꓵꓸ ꓗꓷ ꓔ ꓟ ꓥꓳ ꓥ꓿ ꓢꓲ ꓒꓽ ꓬꓰ-ꓢꓴ ꓠꓬ ꓫꓵꓻˍ ꓟ ꓑꓶꓸ ꓓꓴ ꓢꓯꓸ ꓬꓲꓼ ꓡ ꓟ ꓔꓯ ꓬꓲ ꓪꓽ ꓙꓳˍ ꓥ꓿ ꓮ ꓠꓯ ꓡ ꓞꓳ ꓕꓲ ꓣꓳ ꓟ ꓠꓽ ꓬꓲ ꓟꓽ ꓫꓵꓻ ꓕꓱ ꓡꓱ ꓐꓯ ꓔ ꓪ ꓟ ꓬꓲ ꓢꓯꓸ ꓬꓲꓼ ꓡ ꓕꓱ ꓡꓱ ꓐꓯ ꓫꓬ ꓟ꓿ ꓖꓳ ꓡꓱ ꓠꓬꓲ ꓣꓳ ꓬꓲ ꓔꓯ ꓙꓳ ꓔꓬ ꓙꓳ ꓔꓯ ꓗꓽ ꓔꓬ ꓟ ꓪꓴꓸ ꓙꓳ ꓗꓸ ꓠꓯꓸ ꓕꓱ ꓡꓱ ꓗꓷ ꓡꓰ ꓕꓯ ꓠꓬ ꓮꓸ ꓫꓵ ꓡꓰ ꓗꓽ ꓟꓽ ꓠ ꓕꓱ ꓡꓱ ꓗꓷ ꓡꓰ ꓥ ꓟ ꓐꓯ ꓢꓲ ꓬꓲ ꓪꓽ ꓠꓬ ꓡꓰ ꓥ꓿ ꓮ ꓘꓶꓸ ꓙꓳ ꓔꓬ ꓡꓳ ꓖꓳ ꓟ ꓑꓶꓸ ꓓꓴ ꓬꓲ ꓪꓽ ꓠꓬ ꓟꓯꓼ ꓡꓳ ꓔꓬ꓿ ꓟꓯꓼ ꓮ ꓟꓬ ꓟꓽ ꓞꓲ ꓪꓽ ꓠꓬꓲ ꓫꓵ ꓟꓯꓼ ꓕꓲ ꓜꓴ ꓡꓳꓸ ꓔꓬ꓿ ꓖꓳ ꓗꓸ ꓠꓯꓸ ꓠꓬ ꓪ ꓔꓲ ꓔꓳꓹ ꓠꓷꓼ ꓓꓴ ꓥ ꓟꓲ ꓮ ꓟꓸ ꓟꓲ ꓠꓶꓽ ꓟꓽ ꓓ ꓐꓯˍ ꓟ ꓔꓳꓹ ꓠꓷꓼ ꓓꓴ ꓥ ꓟꓲ ꓕꓱ ꓡꓱ ꓬꓲ ꓔ ꓥ ꓐꓯˍ꓿ ꓖꓳ ꓡꓱ ꓡ ꓐꓯˍ ꓟꓲ ꓢꓲ ꓒꓽ ꓬꓰ-ꓢꓴ ꓔꓯ ꓟꓳꓸ ꓠꓬ ꓟꓯꓼ ꓖꓶ ꓔꓳꓹ ꓟꓽ ꓐ ꓡ꓿ ꓪ ꓔꓲ ꓔꓳꓹ ꓠꓷꓼ ꓓꓴ ꓥ ꓟꓲ ꓔꓳꓹ ꓠꓷꓼ ꓟꓽ ꓐ ꓡ꓿ ꓬꓰ-ꓢꓴ ꓔꓯ ꓠꓬ ꓪꓴ-ꓢ ꓬꓲ ꓟꓴꓽ ꓗꓪ ꓝꓲ ꓓꓴ ꓝꓲ ꓡ ꓡꓳ ꓓꓰ ꓒꓬꓸ ꓟ ꓙꓲ ꓥ ꓩꓴ ꓡ ꓕꓯ ꓠꓬ ꓬꓰ-ꓢꓴ ꓠꓬ ꓢꓯꓸ ꓬꓲꓼ ꓙꓰꓳ꓿ ꓖꓳ ꓕꓯ ꓠꓬ ꓢꓲ ꓒꓽ ꓬꓰ-ꓢꓴ ꓬꓲ ꓛꓳꓽ ꓒꓯꓹ ꓐꓴ ꓬꓲꓼ ꓤ ꓟꓶ ꓤ ꓐꓴ ꓠꓬ ꓠꓲꓹ ꓞꓹ ꓠꓲꓹ ꓧꓳꓽ ꓔꓶ ꓕꓽ ꓳ ꓦꓳ ꓐꓬꓱꓼ ꓡꓱꓼ ꓡꓱ ꓗꓹ ꓟ ꓟꓴꓽ ꓗꓪ ꓝꓲ ꓓꓴ ꓔꓬ ꓢꓲ ꓠꓲ ꓠꓴ ꓮꓽ ꓟ ꓔꓯ ꓧꓪ ꓟ ꓥꓪ ꓢꓷꓸˍ ꓥ꓿ ꓬꓲ ꓠꓬ ꓕ ꓟꓽ ꓔꓬ ꓖꓪ ꓖ-ꓡꓲ-ꓡꓲ ꓗꓪ ꓙꓰꓳ ꓐꓯˍ ꓟ ꓥ꓿ ꓖꓳ ꓗꓪ ꓙꓰ ꓖꓪ ꓖꓼ ꓖꓬ ꓖꓳ ꓗꓪ ꓔꓬ ꓥꓳ ꓐꓯꓳ ꓫꓵꓽ꓿ ꓚꓵ ꓚꓵ ꓗꓸ ꓠꓯ ꓢꓲ ꓒꓽ ꓬꓰ-ꓢꓴ ꓬꓲ ꓛꓳꓽ ꓒꓯꓹ ꓐꓴ ꓠꓬ ꓖ-ꓡꓲ-ꓡꓲ ꓡꓴꓽ ꓐꓱ ꓗꓪ ꓟꓳꓻ ꓡꓯꓽ ꓘꓳˍ ꓥ꓿ ꓖꓳ ꓟ ꓑꓶꓸ ꓓꓴ ꓢꓲ ꓒꓽ ꓬꓰ-ꓢꓴ ꓠꓬ ꓫꓵꓻˍ ꓟ ꓐꓰ ꓢꓯꓸ ꓬꓲꓼ ꓡ ꓟ ꓗꓸ ꓚꓵ ꓮꓽ ꓟꓬꓹ ꓔꓱꓹ ꓕꓱ ꓡꓱ ꓡꓳꓸ ꓟꓳ ꓓꓻˍ ꓥ꓿ ꓢꓲ ꓒꓽ ꓬꓰ-ꓢꓴ ꓠꓬ ꓢꓯꓸ ꓬꓲꓼ ꓡ ꓟ ꓑꓶꓸ ꓓꓴ ꓟꓯꓼ ꓤ ꓐꓴ ꓠꓬ ꓫꓵꓻ ꓢꓴˍ ꓡꓰ ꓐꓰ ꓗꓷ ꓡꓰꓳ ꓕꓱ ꓡꓱ ꓐꓯˍ ꓥ꓿ ꓢꓲ ꓒꓽ ꓬꓰ-ꓢꓴ ꓠꓬ ꓢꓯꓸ ꓬꓲꓼ ꓡ ꓟ ꓑꓶꓸ ꓓꓴ ꓟꓯꓼ ꓒ ꓐꓴ ꓒꓴ ꓮꓽ ꓘꓶꓸ ꓤ ꓪ ꓡꓰꓳ ꓥ꓿ ꓐꓹ ꓒꓬꓽ ꓕꓲ ꓒꓵꓹ ꓓꓽ ꓟ ꓣꓴ ꓪ ꓡꓰꓳ ꓕꓱ ꓡꓱ ꓐꓯˍ꓿ ꓠꓬꓲ ꓤ ꓠꓬꓲ ꓤ ꓐꓴ ꓠꓬꓲꓸ ꓟꓲ ꓦꓬꓼ ꓠꓬꓲ ꓗꓪ ꓥ ꓟꓲ ꓘꓶꓽ ꓕꓴ ꓤ ꓟ ꓮꓽ ꓟꓬꓹ ꓫꓵꓽ ꓙꓳ꓿ ꓕꓲ ꓧꓪꓹ ꓧꓪ ꓠꓬꓲ ꓘꓶꓽ ꓕꓴ ꓤ ꓖꓳ ꓡꓱ ꓫꓵꓽ ꓡꓰˍ ꓟ ꓙꓳˍ꓿ ꓖꓳ ꓡꓱˍ ꓟꓲ ꓕꓱ ꓟ ꓫꓵꓽ ꓟꓽ ꓠ ꓐꓷ ꓘꓶꓽ ꓕꓴ ꓟꓬ ꓤ ꓡꓰ ꓤ ꓬꓰ-ꓢꓴ ꓙꓲ-ꓢꓴ ꓠꓬ ꓡꓯꓼ ꓣꓳ ꓗꓪ ꓟꓽ ꓕꓲˍ꓿ ꓬꓲ ꓠꓬ ꓢꓯꓸ ꯌꯦ ꓙꓰˍ ꓟ ꓥꓳ꓿ ꓢꓲ ꓒꓽ ꓬꓰ-ꓢꓴ ꓢꓯꓸ ꯌꯦ ꓡ ꓟ ꓑꓶꓸ ꓓꓴ ꓟꓬ ꓢꓶꓽ ꓕꓲ ꓔꓴ ꓟ ꓗꓪ ꓙꓳ ꓬꓰ-ꓢꓴ ꓔꓯ ꓟꓳꓻ ꓗꓷ ꓫꓵꓽ ꓥꓳ꓿ 1 ꓘꓳ-ꓡꓲ-ꓕꓳ 15 ꓕꓱ ꓗꓪ ꓕꓱ ꓡꓱ ꓐꓳ ꓔ꓿ ꓟꓬ ꓢꓶꓽ ꓕꓲ ꓔꓴ ꓟ ꓠꓬ ꓠꓬꓲ ꓣꓳ ꓥ꓿ ꓥꓪ ꓦꓬꓻ ꓣꓳ꓾ ꓥꓪ ꓦꓬꓻ ꓣꓳ ꓮꓽ ꓚꓵ ꓕꓱ ꓡꓱ ꓡꓯꓼ ꓡꓯꓹ ꓕꓱ ꓡꓱ ꓫꓬꓹ ꓫꓬꓹ ꓕꓱ ꓡꓱ ꓟꓳꓻ ꓫꓵꓽ ꓥꓳ ꓥ꓿ ꓢꓲ ꓒꓽ ꓬꓰ-ꓢꓴ ꓢꓯꓸ ꯌꯦ ꓡ ꓟ ꓑꓶꓸ ꓓꓴ 40 ꓦꓬꓼ 40 ꓠꓬꓲ ꓬꓲ ꓗꓳ ꓓꓱ ꓟꓳꓸ ꓖꓶ ꓗꓷ ꓫꓵꓽ ꓥꓳ ꓐꓰ ꓝꓲ ꓓꓴ ꓕꓳ ꓶ 1 ꓕꓱ 3 ꓝꓲ ꓗꓪ ꓕꓱ ꓡꓱ ꓐꓳ ꓔ꓿ ꓢꓲ ꓒꓽ ꓬꓰ-ꓢꓴ ꓫꓵꓻ ꓗꓪ ꓐꓰ ꓢꓯꓸ ꯌꯦ ꓡ ꓟ ꓑꓶꓸ ꓓꓴ ꓐꓹ ꓐ ꓡꓯꓼ ꓙ ꓗꓪ ꓠꓬꓲꓸ ꓠꓸ ꓡꓰˍ ꓟ ꓥꓳ꓿ ꓦꓲ-ꓐꓬꓱ ꓕꓳ ꓶ 1 ꓕꓱ 3 ꓝꓲ ꓠꓯꓸ ꓗꓪ ꓬꓲ ꓠꓬꓲ ꓝꓴꓲ ꓞꓲꓼ ꓫꓬꓻ ꓡꓰˍ ꓟ ꓟꓲꓽ ꓓꓳ ꓗꓸ ꓠꓯꓸ ꓐꓹ ꓐ ꓡꓯꓼ ꓙ ꓗꓪ ꓠꓬꓲꓸ ꓠꓸ ꓡꓰꓳ ꓐꓰ ꓕꓱ ꓡꓱ ꓐꓯˍ ꓟ ꓥꓳ ꓥ꓿ ꓖꓳ ꓟ ꓑꓶꓸ ꓓꓴ ꓢꓲ ꓒꓽ ꓬꓰ-ꓢꓴ ꓢꓯꓸ ꓔꓬ ꓟ ꓑꓶꓸ ꓓꓴ ꓠꓬꓲꓸ ꓟꓲ ꓣꓳ ꓥꓳ ꓡꓳꓸ ꓓꓴ ꓙꓳˍ꓿ ꓖꓳ ꓡꓱ ꓠꓬꓲ ꓥꓪ ꓔꓯ ꓙꓲ-ꓢꓴ ꓠꓬ ꓫꓵꓻ ꓥ ꓟꓲ ꓢꓯꓸ ꓡ ꓥꓳ ꓕꓱ ꓡꓱ ꓐꓯˍ꓿ ꓮ ꓟꓲ ꓫꓵꓻ ꓟꓲ ꓕꓲ ꓠꓽ ꓗꓪ ꓢꓲ-ꓣꓷ-ꓡꓯ-ꓗ ꓗꓪ ꓘꓳ-ꓡꓴ-ꓐꓲ-ꓬ ꓗꓪ ꓮꓸ ꓟꓬꓸ ꓟꓽ ꓞꓲ ꓪꓴꓸ ꓫꓵꓽ ꓐꓳꓽ ꓕꓲ ꓟ ꓔꓯꓹ ꓢꓲ ꓠꓲ ꓢꓴ ꓢꓯꓸ ꓡ ꓑꓮꓲ ꓬꓰˍ ꓟ ꓗꓪ ꓔꓷꓹ ꓓꓵꓽ ꓪ꓿ ꓔꓷꓹ ꓓꓵꓽ ꓢꓴ ꓠꓬ ꓑꓮꓲ ꓗꓹ ꓛꓲ ꓛꓲ ꓐꓰ ꓔ ꓟ ꓐꓳ ꓔ ꓟ ꓓꓶ ꓗꓷ ꓡꓰ ꓕꓯ ꓠꓬ ꓞꓳ ꓤ ꓡꓰ 200 ꓣꓳ ꓟꓽ ꓞꓲ ꓫꓵꓻꓳ꓿ ꓢꓯꓸ ꓬꓲꓼ ꓡ ꓦꓬꓼ ꓠꓬꓲ ꓠꓯꓸꓼ ꓗꓪ ꓬꓲ ꓪꓽ ꓦ ꓗꓪ ꓢꓯꓸ ꓔꓬ ꓢꓴ ꓠꓻ ꓡꓰ ꓠꓻ ꓟꓽ ꓛꓵ ꓞꓼ ꓐꓰ ꓪꓴ-ꓢ ꓔꓬ ꓗꓪ ꓙꓰ ꓪ꓿ ꓖꓳ ꓡꓱ ꓠꓬꓲ ꓬꓰ-ꓢꓴ ꓙꓲ-ꓢꓴ ꓔꓯ ꓙꓵꓻˍ ꓟ ꓕꓱ ꓟ ꓠꓬ ꓬꓲꓼ ꓤ ꓠꓬꓲ ꓤ ꓐꓴ ꓚ ꓟꓲꓽ ꓥ ꓟꓲ ꓟꓽ ꓥ꓿ ꓬꓰ-ꓢꓴ ꓙꓲ-ꓢꓴ ꓔꓯ ꓙꓵꓻˍ ꓟ ꓠꓬ ꓟꓸ ꓟꓲ ꓘꓳ ꓗꓪ ꓗꓸ ꓛꓲ ꓕꓱ ꓡꓱ ꓐꓯ ꓔ ꓟ ꓑꓶꓸ ꓓꓴ ꓬꓰ-ꓢꓴ ꓙꓲ-ꓢꓴ ꓠꓬ ꓫꓵꓻ ꓗꓪ ꓐꓰ ꓢꓯꓸ ꓡ ꓟ ꓠꓬ ꓚꓵ ꓚꓵ ꓥꓳ ꓐꓰ ꓣꓳ ꓮ ꓡꓲ ꓕꓱ ꓥ ꓟꓲ ꓕꓽ ꓟꓲ ꓡꓰ ꓝꓲ ꓣꓳ ꓐꓱ ꓶ ꓥ ꓟꓲ ꓥꓳ ꓡꓳꓸ ꓓꓴ ꓒꓬꓱꓼ ꓡ ꓡꓳ꓿ ꓟꓴ ꓖꓶ ꓓꓴ ꓕꓳ ꓶ 1 ꓕꓱ 18 ꓝꓲ ꓗꓪ ꓡꓳꓸ ꓠꓬꓲ ꓡꓯ꓿ ꓗꓸ ꓠꓯꓸ ꓢꓲ ꓗꓪ ꓥꓪ ꓠꓬ ꓢꓯꓸ ꓔꓬ ꓢꓴ ꓥꓳ꓿ ꓫꓵꓻˍ ꓟꓲ ꓫꓵꓻ ꓠꓬꓲꓳ꓿ ꓖꓳ ꓡꓱ ꓥ ꓟꓲ ꓥꓪ ꓠꓬ ꓕꓲ ꓞꓲꓼ ꓕꓲ ꓑ ꓢꓯꓸ ꓔꓬ ꓢꓲ ꓫꓵꓻˍ ꓟ ꓐꓰ ꓟꓸ ꓟꓲ ꓟꓵꓽ ꓜꓳꓻ ꓜꓳꓻ ꓙꓳ ꓢꓴ ꓥ ꓡꓳ꓿ ꓖꓳ ꓡꓱ ꓬꓰ-ꓢꓴ ꓙꓲ-ꓢꓴ ꓠꓬ ꓫꓵꓻˍ ꓟ ꓔꓯ ꓟꓲ ꓬꓲ ꓔꓳꓹ ꓜꓳꓽ ꓗꓷꓳ꓿ ꓢꓯꓸˍ ꓟ ꓟꓲ ꓬꓲ ꓙꓳ꓿ ꓖꓳ ꓡꓱ ꓠꓬꓲ ꓞꓳ ꓤ ꓪꓽ ꓤ ꓐꓴ ꓔꓯ ꓕꓲ ꓞꓲꓼ ꓕꓲ ꓑ ꓢꓯꓼ ꓟꓬ ꓝꓸ ꓖꓶ ꓐ ꓡ ꓟ ꓣꓳ ꓔꓯ ꓥꓳ ꓡꓳꓸ ꓓꓴ ꓖꓶ ꓐ ꓡ ꓟ ꓢꓲ ꓒꓽ ꓥꓳ꓿ ꓖꓳ ꓡꓱ ꓠꓬꓲ ꓬꓰ-ꓢꓴ ꓙꓲ-ꓢꓴ ꓔꓯ ꓟꓳꓸ ꓬꓲ ꓠꓬ ꓫꓵꓻ ꓗꓪ ꓐꓰ ꓢꓯꓸ ꓡ ꓟ ꓠꓬ ꓟꓷꓽ ꓠꓷꓹ ꓝꓸ ꓘꓶꓽ ꓗꓪ ꓟꓲ ꓐꓯ ꓖꓶ ꓡꓳ꓿ ꓔꓯ ꓐꓬꓱꓽ ꓗꓪ ꓟꓲ ꓟꓸ ꓖꓶ ꓡꓳ꓿ ꓝꓮꓲ ꓢꓲ ꓒꓽ ꓬꓰ-ꓢꓴ ꓬꓲ ꓚꓲ ꓛꓬ ꓥꓪ ꓠꓬ ꓚ ꓟꓸ ꓖꓶ ꓡ ꓟ ꓐꓴ ꓓꓴ ꓕꓱ ꓡꓱ ꓫꓵꓽ ꓐꓯ ꓘꓶꓽ ꓠꓬ ꓧꓳꓸ ꓟꓽ ꓓ ꓟ ꓗꓸ ꓚꓵ ꓣꓳ ꓐꓱ ꓥꓳ ꓡꓳꓸ ꓓꓴ ꓙꓳˍ ꓟ ꓐꓯ ꓘꓶꓽ ꓥ ꓠꓬꓲ ꓣꓳ ꓪ ꓜꓲ ꓙꓵꓻ ꓠꓲꓹ ꓗꓪ ꓕꓶꓻ ꓢꓲ ꓪꓴ-ꓢ ꓐꓱ ꓶ ꓢꓯꓸ ꓔꓬ ꓬꓲ ꓔꓯ ꓣꓱꓽ ꓙˍ ꓟ ꓗꓪ ꓣꓳ ꓠꓬ ꓠꓲꓹ ꓟ ꓕꓽ ꓙꓰ ꓡꓰ ꓝꓲ ꓡꓯ ꓐꓰ ꓢꓯꓼ ꓖꓶ ꓓꓴ ꓟꓸ ꓟꓲ ꓕꓲ ꓗ ꓕꓲ ꓘꓶꓽ ꓕꓲ ꓗꓪ ꓛꓲ ꓥ ꓪ꓿